ꓧꓪ ꓧꓪ ꓠꓬꓲ ꓠꓬꓲ ꓔꓶꓸ ꓫꓵꓽ ꓔꓶꓸ ꓙꓰ ꓔꓶꓸˍ ꓟ ꓙꓳ ꓔꓯ ꓐꓯ ꓟꓴ ꓖꓶˍ ꓟ ꓙꓵꓹ ꓗꓪ ꓚ ꓳꓹ ꓢꓶꓽ ꓥ ꓠꓬ ꓔ ꓡ ꓛꓱꓽ ꓢꓶꓽ ꓔꓶ ꓙꓳ ꓔꓯ ꓐꓯ ꓟꓴ ꓖꓶ ꓩꓴ ꓡ ꓥꓳ꓿ ꓚ ꓳꓹ ꓢꓶꓽ ꓔ ꓡ ꓛꓱꓽ ꓢꓶꓽ ꓔꓯ ꓬꓲ ꓪꓴꓸ ꓔꓶ ꓖꓴ ꓠꓬ ꓐ-ꓣ-ꓜꓲ ꓗꓴꓷꓼ ꓗꓪ ꓥ ꓡꓳ꓿ ꓬꓲ ꓢꓶꓽ ꓔꓯ ꓡꓳꓸ ꓢꓲ ꓬꓲ ꓤ ꓤ ꓚꓳ ꓬꓲ ꓓꓽ ꓟ ꓚꓳ ꓐꓰ ꓮꓽ ꓘꓶꓸ ꓟꓽ ꓪꓴꓽ ꓟꓽ ꓣꓳ ꓟ ꓚꓳ ꓐꓯ ꓢꓲ ꓢ ꓙꓰ ꓙꓳˍ ꓡꓳ꓿ ꓚ ꓳꓹ ꓢꓶꓽ ꓔ ꓡ ꓛꓱꓽ ꓢꓶꓽ ꓜꓲ ꓠꓬ ꓟꓵꓽ ꓡꓱꓻ ꓢꓲ ꓟꓵꓽ ꓟꓽ ꓜꓴ ꓟ ꓗꓪ ꓔꓶ ꓐ ꓡ ꓡꓳ꓿ ꓬꓲ ꓜꓲ ꓔꓶꓸˍ ꓕꓯ ꓬꓲ ꓢꓶꓽ ꓕꓯ ꓢꓲ ꓗꓪ ꓟ ꓬꓲ ꓜꓲ ꓬꓲ ꓢꓶꓽ ꓗꓪ ꓐꓰ ꓓꓳ ꓡ ꓟ ꓬꓲ ꓧꓹ ꓐꓰ ꓬꓲ ꓜꓲ ꓗꓪ ꓟ ꓬꓲ ꓧꓹ ꓬꓲ ꓚꓰ ꓗꓪ ꓟ ꓬꓲ ꓧꓹ ꓐꓴ ꓔꓯ ꓔꓶ ꓐ ꓡ ꓡꓳ꓿ ꓬꓲ ꓢꓶꓽ ꓕꓯ ꓢꓲ ꓗꓪ ꓟ ꓬꓲ ꓜꓲ ꓔꓯ ꓔꓶꓸˍ ꓠꓬ ꓔꓶ ꓗꓷ ꓗꓸ ꓠꓯ ꓠꓬꓲ ꓘꓳꓼ ꓕꓯ ꓢꓲ ꓬꓲ ꓢꓶꓽ ꓓꓱꓽ ꓡ ꓥꓳ꓿ ꓬꓲ ꓜꓲ ꓗꓪ ꓟ ꓬꓲ ꓧꓹ ꓐꓰ ꓬꓲ ꓚꓰ ꓗꓪ ꓐꓰ ꓓꓳ ꓡ ꓟ ꓬꓲ ꓧꓹ ꓔꓯ ꓔꓶꓸˍ ꓠꓬ ꓕꓲ ꓘꓳꓼ ꓔꓶ ꓗꓷ ꓕꓯ ꓬꓲ ꓢꓶꓽ ꓓꓱꓽ ꓡ ꓥꓳ꓿ ꓬꓲ ꓜꓲ ꓔꓯ ꓬꓲ ꓟꓲ ꓫꓬ ꓢꓲ ꓬꓲ ꓚꓸ ꓚꓸ ꓔꓶ ꓐ ꓡ ꓡꓳ꓿ ꓕꓲ ꓜꓲ ꓐꓰ ꓕꓲ ꓜꓲ ꓠꓬꓲ ꓗꓴ ꓚ ꓗꓪ ꓠꓬꓲ ꓑꓰ ꓗꓷ ꓶ ꓢꓲ ꓕꓲ ꓚꓸ ꓐꓰ ꓕꓲ ꓚꓸ ꓠꓬꓲ ꓗꓴ ꓚ ꓗꓪ ꓡꓲ ꓑꓰ ꓞꓲ ꓗꓷ ꓶ ꓢꓲ ꓔꓶ ꓠꓯꓹ ꓡꓳ꓿ ꓔꓶ ꓢꓲ ꓶꓻ ꓡꓯꓼ ꓬꓲ ꓓꓴ ꓐꓱ ꓶ ꓚ ꓗꓷ ꓠꓬ ꓕꓲ ꓲ ꓗꓸ ꓗꓪ ꓮꓸ ꓠꓬꓲ ꓛꓲ ꓞꓲ ꓡꓳ ꓧꓳꓽ ꓗꓷ ꓢꓲ ꓬꓲ ꓜꓲ ꓡꓲ ꓑꓰ ꓞꓲ ꓟꓳꓻ ꓡ ꓕꓯ ꓕꓲ ꓲ ꓗꓸ ꓗꓪ ꓬꓴ-ꓣꓲ-ꓬ ꓩꓲ ꓞꓲ ꓫꓵꓽ ꓕꓴ꓾ ꓔꓲ ꓢꓴ ꓑ ꓩꓲ ꓞꓲ ꓢ ꓞꓲ ꓕꓴ꓾ ꓑꓳ-ꓔꓯ ꓩꓲ ꓞꓲ ꓞꓲ ꓥꓪꓽ ꓕꓴ ꓐꓴ ꓔꓯ ꓠꓬꓲ ꓧꓪ ꓧꓳꓽ ꓗꓷ ꓠꓯꓹ ꓥ꓿ ꓔꓶ ꓗꓷ ꓗꓸ ꓠꓯ ꓦ ꓑꓸ ꓞꓳ ꓟ ꓐꓰ ꓦꓲ ꓟ ꓗꓪ ꓠꓬ ꓬꓲ ꓪꓰ ꓪꓰ ꓡ ꓢꓲ ꓠꓬꓲ ꓘꓳꓼ ꓞꓲ ꓙꓳ ꓡ ꓕꓯ ꓬꓲ ꓢꓶꓽ ꓓꓱꓽ ꓡ ꓟ ꓥꓳ꓿ ꓮ ꓟꓶ ꓐꓯ ꓟꓴ ꓗꓷ ꓗꓷ ꓟ ꓠꓬ ꓔ ꓡ ꓛꓱꓽ ꓢꓶꓽ ꓔꓶ ꓙꓳ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓕꓯ ꓮꓽ ꓘꓶꓻ ꓫ ꓟꓳ꓿